ꓮꓽ ꓙꓵ ꓢꓴ ꓔꓯ ꓧꓪꓸ ꓧꓪ꓿ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗ ꓔ ꓡꓳ ꓒꓱ ꓗꓪ 50 ꓑꓯꓸ ꓠꓯꓸ ꓔ ꓟ ꓬꓲꓻ ꓙꓬ ꓘꓴ ꓗꓪ ꓢꓲ ꓢꓴ ꓑ ꓫꓬꓼ ꓠꓬꓲ ꓣꓳ ꓔꓯ ꓚꓬꓴ ꓙ ꓗꓷ ꓟ ꓬꓰ-ꓬ-ꓪꓴ-ꓓꓲ ꓬꓲꓻ ꓙꓬ ꓡꓳ ꓐꓰ ꓛꓲ ꓔꓴꓲ ꓬꓲꓻ ꓙꓬ ꓡꓳ ꓠꓬ 10 ꓑꓯꓸ ꓕꓯꓽ ꓢꓲ ꓟꓴ ꓡ ꓓꓴ ꓙꓳˍ ꓡꓳ ꓐꓰ ꓢꓷꓸ ꓠꓲꓹ ꓙꓳ ꓒ ꓐꓴ ꓡꓰ ꓐꓯ ꓔ ꓟ ꓓꓳꓽ꓿ USA ꓗꓴꓷꓼ ꓟ-ꓢꓳ-ꓣꓲ ꓗꓪ ꓗ-ꓕꓳ-ꓡꓲ ꓔꓲ ꓟ ꓕꓲ ꓣꓳ ꓫꓵꓻ ꓡꓰˍ ꓟ ꓠꓬ ꓡꓲ ꓘꓳꓼ ꓡꓳꓼ ꓬꓰˍ ꓥ ꓟꓲ ꓧꓪꓽ ꓗꓳꓸ ꓓꓵꓽ ꓟꓽ ꓐꓬ ꓡꓰˍ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓠꓻ ꓓꓴ ꓔꓳꓹ ꓜꓳꓽ ꓔꓬ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗ ꓔ ꓡꓳ ꓒꓱ ꓗꓪ 50 ꓑꓯꓸ ꓕꓯꓽ ꓢꓲ ꓠꓯꓸˍ ꓟ ꓬꓲꓻ ꓙꓬ ꓘꓴ ꓗꓪ ꓢꓲ ꓢꓴ ꓑ ꓫꓬꓼ ꓠꓬꓲ ꓣꓳ ꓔꓯ ꓚꓬꓴ ꓙ ꓗꓷ ꓟ 5 ꓦ ꓟ 28 ꓠꓬꓲ 2023 ꓘꓳꓼ ꓕꓯ ꓗ ꓔ ꓡꓳ ꓒꓱ ꓗꓪ 50 ꓑꓯꓸ ꓠꓯꓸ ꓔ ꓟ ꓬꓲꓻ ꓙꓬ ꓘꓴ ꓗꓪ ꓢꓲ ꓢꓴ ꓑ ꓫꓬꓼ ꓠꓬꓲ ꓣꓳ ꓔꓯ ꓢꓯꓸ ꓢꓯꓸ ꓚꓬꓴ ꓙ ꓗꓷꓳ ꓐꓰ ꓐꓯ ꓔ ꓡꓳ꓿ ꓕꓱ ꓡꓱ ꓗꓷ ꓡꓰˍ ꓟ ꓙꓵꓹ ꓠꓬ 5 ꓦ ꓟ 28 ꓠꓬꓲ ꓟꓳꓼ ꓡꓳ ꓠꓬꓲꓽ ꓙꓵꓹ ꓕꓯ ꓢꓲꓽ ꓖꓬꓲ ꓟꓴꓽ ꓗ ꓔ ꓡꓳ ꓒꓱ ꓗꓪ ꓑ ꓫꓬꓼ ꓕꓲ ꓦꓲ ꓗꓪ ꓬꓲꓻ ꓙꓬ ꓘꓴ ꓚꓬꓴ ꓗꓷ ꓟ ꓙꓵꓹ ꓕꓯ ꓒꓬꓱꓼ ꓡꓰˍ ꓟ ꓥ ꓡꓳ꓿ ꓕꓱ ꓬꓲꓻ ꓙꓬ ꓘꓴ ꓠꓬ 50 ꓑꓯꓸ ꓕꓯꓽ ꓢꓲ ꓠꓯꓸˍ ꓟ ꓬꓲꓻ ꓙꓬ ꓘꓴ ꓗꓪ ꓜꓽ ꓑꓸ ꓤ ꓕꓲ ꓣꓳˍ ꓐꓰ ꓜꓽ ꓟꓶ ꓤ ꓕꓲ ꓣꓳ ꓞꓰꓻ ꓡꓰˍ ꓟ ꓥ ꓡꓳ ꓐꓰ ꓐꓯ ꓔ ꓡꓳ꓿ ꓬꓲꓻ ꓙꓬ ꓘꓴ ꓗꓪ ꓞꓰꓻ ꓡꓰ ꓢꓴ ꓑ ꓫꓬꓼ ꓠꓬꓲ ꓣꓳ ꓔꓯ ꓗ ꓔ ꓬꓲꓻ ꓙ ꓢꓴ ꓜꓴ ꓡꓰ ꓢꓯꓸ ꓢꓯꓸ ꓚꓬꓴ ꓙ ꓗꓷꓳ ꓐꓰ ꓐꓯ ꓔ ꓡꓳ꓿ ꓞꓲ ꓠꓲꓹ ꓠꓬ ꓟꓬ ꓟ ꓗꓴꓷꓼ ꓘꓴꓽ ꓗꓪ ꓡꓳ ꓒꓱ ꓢꓳ ꓘꓹ ꓟꓬ ꓗꓪ ꓬꓲꓻ ꓙꓬ ꓟꓬ ꓟꓽ ꓙꓳˍ ꓟ ꓘꓳꓼ ꓕꓲ ꓘꓳꓼˍ ꓟꓲ ꓥ ꓡꓳ꓿ ꓬꓰ-ꓬ-ꓪꓴ-ꓓꓲ ꓬꓲꓻ ꓙꓬ ꓡꓳˍ ꓐꓰ ꓛꓲ ꓔꓴꓲ ꓬꓲꓻ ꓙꓬ ꓡꓳ ꓠꓬ 10 ꓑꓯꓸ ꓕꓯꓽ ꓢꓲ ꓟꓴ ꓡ ꓓꓴ ꓙꓳˍ ꓡꓳ ꓐꓰ ꓐꓯ ꓔ ꓟ ꓓꓳꓽ꓿ ꓛꓲ ꓡ ꓟ ꓛꓳ ꓦ ꓘꓴꓽ ꓗꓪ ꓬꓰ-ꓬ-ꓪꓴ-ꓓꓲ ꓬꓲꓻ ꓙꓬ ꓡꓳˍ ꓐꓰ ꓛꓲ ꓔꓴꓲ ꓬꓲꓻ ꓙꓬ ꓡꓳ ꓠꓬ ꓗꓳꓸ ꓗꓷ ꓟ ꓘꓳꓼ ꓕꓯꓽ ꓢꓲ 10 ꓑꓯꓸ ꓓꓯ ꓡ ꓓꓴ ꓟꓴ ꓡ ꓓꓴ ꓙꓳˍ ꓡꓳ ꓐꓰ ꓢꓷꓸ ꓠꓲꓹ ꓙꓳ ꓒ ꓐꓴ ꓡꓰ ꓐꓯ ꓔ ꓡꓳ꓿ ꓬꓰ-ꓬ-ꓪꓴ-ꓓꓲ ꓬꓲꓻ ꓙꓬ ꓡꓳ ꓠꓬ ꓟꓶꓽ ꓙꓲ ꓠꓽ ꓡꓳ ꓒꓱ ꓑꓳ ꓟꓳ ꓫꓱ ꓖꓴ ꓟ-ꓓ-ꓡꓯ ꓟꓴꓽ ꓗꓪ ꓗꓳꓸ ꓗꓷ ꓟ ꓘꓳꓼ ꓕꓯꓽ ꓢꓲ 14 ꓑꓯꓸ 15 ꓑꓯꓸ ꓟꓴ ꓡ ꓓꓴ ꓙꓳˍ ꓡꓳ ꓐꓰ ꓐꓯ ꓔ ꓟ ꓥ ꓡꓳ꓿ ꓝꓮꓲ ꓖꓳ ꓟ ꓡꓰ ꓟꓽ ꓞꓲ ꓛꓲ ꓔꓴꓲ ꓬꓲꓻ ꓙꓬ ꓡꓳ ꓥ ꓟꓲ ꓘꓹ ꓓꓲ ꓦꓳ ꓟꓲ ꓡꓲ ꓠꓱꓸ ꓐꓯꓼ ꓡꓳ ꓒꓱ ꓞꓳ ꓘꓹ ꓟꓬ ꓗꓪ ꓬꓲꓻ ꓙꓬ ꓡꓳ ꓠꓬ 13 ꓑꓯꓸˍ ꓐꓰ 15 ꓑꓯꓸ ꓟꓽ ꓞꓲ ꓬꓲꓻ ꓙꓬ ꓙꓵꓽ ꓡ ꓓꓴ ꓙꓳˍ ꓡꓳ ꓐꓰ ꓐꓯ ꓔ ꓡꓳ꓿ ꓞꓲ ꓠꓲꓹ ꓠꓬ ꓟꓬ ꓟ ꓗꓴꓷꓼ ꓗꓪ ꓟꓶꓽ ꓦ ꓟꓬ ꓦ ꓡ ꓓꓴ ꓘꓳꓼ ꓥ ꓟ ꓪꓴꓸ ꓠꓬꓲ ꓬꓲꓻ ꓙꓬ ꓡꓳ ꓗꓸ ꓮꓽ ꓟꓬ ꓗꓪ ꓬꓲꓻ ꓙꓬ ꓙꓵꓽ ꓡ ꓓꓴ ꓙꓳˍ ꓟ ꓪꓴꓸ ꓠꓬꓲ ꓑ ꓫꓬꓼ ꓐꓴ ꓔꓯ ꓤ ꓟꓳ ꓠꓹ ꓟ ꓢꓷꓸ ꓠꓲꓹ ꓠꓲꓹ ꓙꓳ ꓒ ꓐꓴ ꓡꓰ ꓐꓯ ꓔ ꓡꓳ ꓐꓰ Popular News ꓙ ꓠꓯꓹ ꓓꓳ ꓗꓪ ꓐꓰ ꓢꓶ ꓪ ꓡꓳ꓿ USA ꓗꓴꓷꓼ ꓟ-ꓢꓳ-ꓣꓲ ꓗꓪ ꓗ-ꓕꓳ-ꓡꓲ ꓔꓲ ꓟ ꓕꓲ ꓣꓳ ꓫꓵꓻ ꓡꓰˍ ꓟ ꓠꓬ ꓡꓲ ꓘꓳ ꓡꓳ ꓬꓰˍ ꓥ ꓟꓲ ꓧꓪ ꓗꓳꓸ ꓓꓵ ꓟꓽ ꓐꓬ ꓡꓰˍ ꓟ ꓓꓳ ꓗꓳꓸ ꓗꓷˍ ꓟ 2019 ꓘꓳꓼ ꓕꓯ USA ꓗꓴꓷꓼ ꓟ-ꓢꓳ-ꓣꓲ ꓟꓴꓽ ꓗꓪ ꓗ-ꓕꓳ-ꓡꓲ ꓔꓲ ꓟ ꓕꓲ ꓣꓳ ꓧꓪ ꓗꓳꓸ ꓓꓵ ꓡꓳꓹ ꓬꓰˍ ꓟ ꓠꓬ ꓡꓲ ꓘꓳꓼ ꓙꓳ ꓡꓰˍ ꓥ ꓟꓲ ꓧꓪ ꓗꓳꓸ ꓓꓵ ꓟꓽ ꓛꓵꓽ ꓡꓰ ꓟꓽ ꓐꓬ ꓡꓰˍ ꓟ ꓔꓯ ꓡꓳꓸ ꓟꓴ ꓗꓷ ꓗꓸ ꓠꓯ ꓔꓲ ꓟ ꓧꓪ ꓗꓳꓸ ꓓꓵ ꓔꓯ ꓡꓳꓸ ꓛꓳꓽ ꓡ ꓢꓴ ꓙꓲ-ꓢꓴ ꓢꓲ ꓤ ꓐꓴ ꓕꓲ ꓠꓬꓲꓸ ꓡꓰ ꓕꓲ ꓠꓬꓲ ꓮꓽ ꓟꓬꓹ ꓛꓲ ꓟꓬꓽ ꓡ ꓡꓳ ꓐꓰ ꓐꓯ ꓔ ꓡꓳ꓿ ꓕꓱ ꓔꓲ ꓟ ꓟꓲ ꓠꓬ ꓡ-ꓗꓷ-ꓢꓲ-ꓔ ꓥ ꓡꓳ꓿ ꓕꓱ ꓔꓲ ꓟ ꓠꓬ Sisters Mary Queen of Apostles ꓔꓲ ꓟ ꓜꓴ ꓔꓯ ꓒꓴ ꓖꓶ ꓢꓴ ꓥ ꓡꓳ꓿ ꓔꓲ ꓟ ꓫꓵꓻ ꓡꓰ ꓢꓲ ꓠꓬꓲ ꓔꓴ ꓔ ꓟ ꓧꓪꓽ ꓗꓳ ꓓꓱꓽ ꓔꓯ ꓠꓱꓸ ꓐꓯꓼ ꓕꓲ ꓟꓴꓽ ꓗꓪ ꓚꓲꓸ ꓖꓶ ꓠꓹ ꓟ ꓬꓲ ꓔꓬ ꓟ ꓙꓵꓹ ꓕꓯ ꓔꓲ ꓟ ꓧꓪꓽ ꓗꓳ ꓓꓱꓽ ꓠꓬ ꓟꓽ ꓛꓵꓽ ꓡꓰ ꓟꓽ ꓐꓬ ꓡꓰˍ ꓟ ꓔꓯ ꓡꓳꓸ ꓟꓳꓻ ꓪˍ ꓟ ꓥ ꓡꓳ꓿ ꓡꓳꓸ ꓟꓳꓻ ꓢꓴ ꓕꓲ ꓣꓳ ꓡꓰ ꓫꓸ ꓕꓱ ꓔ ꓟ ꓠꓬ ꓔꓲ ꓟ ꓧꓪꓽ ꓗꓳ ꓓꓱꓽ ꓠꓬ ꓐꓬ ꓡꓰ ꓢꓲ ꓠꓬꓲ ꓬꓲ ꓪꓴꓽ ꓔꓳ ꓔꓯ ꓡꓳꓸ ꓟꓳꓻ ꓡ ꓓꓴ ꓥꓳ ꓐꓰ ꓓꓴꓽ ꓙꓽ ꓔ ꓟ ꓥ ꓡꓳ ꓐꓰ ꓐꓯ ꓔ ꓡꓳ꓿ ꓖꓳ ꓡꓱ ꓥ ꓟꓲ ꓟꓽ ꓓꓴꓽ ꓙꓽ ꓔ ꓟ ꓙꓵꓹ ꓕꓯ ꓔꓲ ꓟ ꓧꓪꓽ ꓗꓳ ꓓꓱꓽ ꓠꓬ ꓟꓽ ꓐꓬ ꓡꓰ ꓟꓽ ꓛꓵꓽ ꓡꓰ ꓡꓳꓸ ꓟꓳꓻˍ ꓟ ꓪꓴꓸ ꓠꓬꓲ ꓮꓽ ꓟꓬꓹ ꓛꓲ ꓓꓴꓽ ꓙꓽ ꓟꓶ ꓡꓰ ꓓꓴ ꓙꓳˍ ꓡꓳ ꓐꓰ ꓡꓳꓸ ꓟꓳꓻ ꓢꓴ ꓕꓲ ꓣꓳ ꓡꓰ ꓫꓸ ꓕꓱ ꓔ ꓡꓳ꓿ ꓟꓽ ꓐꓬ ꓡꓰˍ ꓟ ꓔꓲ ꓟ ꓧꓪꓽ ꓗꓳ ꓓꓱꓽ ꓔꓯ USA ꓗꓴꓷꓼ ꓟ-ꓢꓳ-ꓣꓲ ꓗꓴꓷꓼ ꓫꓴ ꓖꓳ-ꓪ ꓡꓳ ꓒꓱ ꓗꓪ The Sisters Chapel ꓪꓽ ꓘꓴ ꓦꓲ ꓗꓪ ꓛ ꓔ ꓡꓳ ꓐꓰ ꓐꓯ ꓔ ꓡꓳ꓿ ꓗ-ꓕꓳ-ꓡꓲ ꓔꓲ ꓟ ꓐꓴ ꓠꓬ ꓫꓸ ꓢꓴ ꓟꓶꓽ ꓢꓴ ꓔꓬ ꓟ ꓔꓶ ꓗꓪ ꓙꓰ ꓢꓲ ꓠꓬꓲ ꓪꓴ-ꓢ ꓐꓯ ꓘꓶˍ ꓐꓰ ꓟꓲ ꓠꓯ ꓢꓲ ꓠꓲꓹ ꓕꓳ ꓶ ꓟꓸ ꓖꓶ ꓠꓹ ꓟ ꓘꓴ ꓜꓲ ꓞꓳ ꓡꓰ ꓒꓴ ꓔ ꓟ ꓜꓴˍ ꓟꓲ ꓥ ꓡꓳ꓿ ꓗ-ꓕꓳ-ꓡꓲ ꓘꓴ ꓣꓴ ꓘꓴꓽ ꓗꓪ ꓔꓲ ꓟ ꓜꓴ ꓮꓽ ꓟꓬꓹ ꓔꓬ ꓥ ꓟꓲ ꓘꓴ ꓜꓲ ꓞꓳ ꓠꓬ ꓕꓲ ꓟ ꓓꓰꓽ ꓥ ꓡꓳ꓿ ꓔꓲ ꓒ ꓪꓸ ꓔꓲ ꓩ-ꓣꓷ-ꓢꓲ ꓠꓬ ꓠꓻ ꓓꓴ ꓔꓳꓹ ꓜꓳꓽ ꓔꓬ ꓟ ꓓꓳ 5 ꓦ ꓟ 25 ꓠꓬꓲ 2023 ꓘꓳꓼ ꓕꓯ ꓔꓲ ꓒ ꓪꓸ ꓔꓲ ꓩ-ꓣꓷ-ꓢꓲ ꓠꓬ ꓠꓻ ꓓꓴ ꓒꓬꓽ ꓓꓴ ꓔꓳꓹ ꓜꓳꓽ ꓔꓬ ꓟ ꓪꓴꓸ ꓠꓬꓲ ꓪꓽ ꓘꓴ ꓙꓵꓹ ꓗꓪ ꓐ ꓟꓽ ꓘꓴ ꓐꓰ ꓐꓯ ꓔ ꓡꓳ꓿ ꓔꓲ ꓒ ꓪꓸ ꓔꓲ ꓠꓬ ꓗꓳꓸ ꓗꓷ ꓟ ꓠꓽ ꓡꓲ ꓠꓬꓲ ꓗꓪ ꓐꓰ ꓠꓻ ꓓꓴ ꓔꓳꓹ ꓜꓳꓽ ꓔꓬ ꓟ ꓥ ꓡꓳ ꓐꓰ ꓐꓯ ꓔ ꓡꓳ꓿ ꓔꓲ ꓒ ꓪꓸ ꓔꓲ ꓠꓬ ꓠꓻ ꓓꓴ ꓟꓽ ꓙꓳˍ ꓟ ꓙꓵꓹ ꓕꓯ ꓢꓷꓸ ꓠꓲꓹ ꓙꓳ ꓒ ꓐꓴ 50 ꓣꓳ ꓔꓯ ꓜꓲ ꓡꓯꓽ ꓘꓳ ꓢꓲ ꓠꓬꓲ ꓪꓴꓽ ꓟꓴ ꓡ ꓚꓱꓹ ꓔꓯ ꓮ ꓡꓲ ꓐꓲ ꓬꓰ ꓠꓹ ꓟ ꓖꓪꓽ ꓙꓱ ꓡꓯꓽ ꓘꓳ ꓗꓷ ꓟ ꓟꓲ ꓥ ꓡꓳ꓿ ꓔꓲ ꓒ ꓪꓸ ꓔꓲ ꓩ-ꓣꓷ-ꓢꓲ ꓠꓬ ꓠꓻ ꓓꓴ ꓔꓳꓹ ꓜꓳꓽ ꓔꓬ ꓥ ꓟꓲ ꓢꓲꓽ ꓫꓬ ꓟ ꓦ ꓪꓴ-ꓢ ꓟꓲ ꓠꓯ ꓗꓪ ꓬꓯꓼ ꓡ ꓟ ꓑꓮꓲ ꓦꓬꓼ ꓠꓬꓲ ꓥ ꓟ 5 ꓦ ꓟ 28 ꓠꓬꓲ ꓢꓲ ꓒꓽ ꓦꓬꓼ ꓠꓬꓲ ꓗꓪ ꓟꓲ-ꓢ-ꓔꓲ ꓪꓽ ꓘꓴ ꓜꓲ ꓔꓶꓸ ꓗꓪ ꓐꓽ ꓗꓷ ꓟ ꓥ ꓡꓳ꓿ ꓔꓲ ꓒ ꓪ ꓔꓲ ꓠꓬ ꓬꓲ 86 ꓘꓳꓼ ꓙꓳ ꓡꓰ ꓢꓴ ꓥ ꓢꓲ ꓠꓬꓲ ꓗꓳꓸ ꓗꓷ ꓟ ꓙꓵꓹ ꓕꓲ ꓥ ꓟꓲ ꓠꓯꓸ 18 ꓗꓪ ꓡꓲ ꓧꓪ ꓠꓻ ꓫꓬꓹ ꓗꓷ ꓢꓲ ꓠꓬꓲ ꓓꓻ ꓡꓰ ꓢꓴ ꓥ ꓡꓳ꓿ ꓔꓲ ꓒ ꓪ ꓔꓲ ꓩ-ꓣ-ꓢꓲ ꓠꓬ ꓟꓴꓽ ꓗꓴꓸ ꓓꓴ ꓓꓴ ꓗꓪ ꓔꓬ ꓟ ꓙꓲ-ꓢꓴ ꓢꓲ ꓤ ꓐꓴ ꓔꓯ ꓮ ꓕꓯ ꓥ ꓟꓲ ꓪꓽ ꓘꓴ ꓙ ꓖꓶ ꓢꓲ ꓠꓬꓲ ꓗꓴꓷꓼ ꓢꓲ ꓡꓲ ꓟꓶ ꓠꓹ ꓟ ꓙꓵꓽ ꓪ ꓙꓳ ꓢꓴ ꓐꓴ ꓔꓯ ꓮ ꓕꓯ ꓥ ꓟꓲ ꓢꓷꓸ ꓠꓲꓹ ꓚꓳ ꓣꓴ ꓖꓶ ꓢꓴ ꓥ ꓡꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓫꓬꓹ ꓮꓽ ꓟꓬꓹ ꓖꓶ ꓓꓴ ꓬꓲ ꓡꓯ꓿